ꓮꓽ ꓙꓵ ꓢꓴ ꓔꓯ ꓧꓪ ꓧꓪ꓿ ꓠꓬꓲ ꓠꓬꓲ ꓟ ꓓꓳꓽ ꓔꓯ RVA ꓡꓲ-ꓢꓴ ꓢ-ꓪꓲ-ꓢ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓯꓼ ꓘꓶꓻ ꓡꓶꓽ ꓟ ꓪꓴꓸ ꓠꓬꓲ ꓛꓰꓹ ꓑꓬ ꓙꓲꓽ ꓙꓬ ꓢꓴ ꓐꓴ ꓔꓯ ꓑꓴ ꓓꓻ ꓳ ꓘꓴ ꓜꓲ ꓞꓳ ꓐꓴ ꓡꓰ ꓜꓽ ꓓꓴ ꓬꓲꓻ ꓙ ꓟꓽ ꓓꓳ꓿ ꓓꓳꓽ ꓫꓵꓽ ꓠꓬꓲ ꓲ-ꓓꓲ-ꓬ ꓗꓪ 45 ꓠꓬꓲ ꓘꓴꓽ ꓠꓯꓸ ꓗꓪ ꓙꓲ-ꓢꓴ ꓢꓲ ꓤ ꓐꓴ ꓔꓯ ꓘꓶꓻ ꓙꓱˍ ꓟ 53 ꓟ ꓚꓳ ꓡꓰ ꓟꓽ ꓓꓳ꓿ ꓓꓳꓽ ꓫꓵꓽ ꓢ ꓟꓬ-ꓟ ꓟꓯꓼ ꓙꓳ ꓦꓲ ꓕꓲ ꓢꓶꓽ ꓛꓰꓽ ꓡꓰ ꓟꓽ ꓓꓳ꓿ ꓓꓳꓽ ꓫꓵꓽ ꓡꓲ ꓠꓬ ꓬꓲ ꓪꓴꓸ ꓕꓲ ꓧꓪ ꓟ ꓗꓷ ꓛꓲ ꓗꓴꓷꓼ ꓫꓴ ꓗꓪ ꓟ ꓤ ꓟꓶ ꓤ ꓐꓴ ꓜꓲꓼ ꓡꓳ ꓢꓲ ꓠꓬꓲ ꓗꓪ ꓙꓴ ꓡꓯꓽ ꓘꓳˍ ꓟ ꓓꓳ꓿ ꓓꓳꓽ ꓫꓵꓽ ꓕꓲ ꓔꓯ ꓐꓯ ꓟꓴ ꓖꓶ ꓩꓴ ꓡ ꓥꓳ꓿ ꓗꓷ ꓛꓲ ꓗꓴꓷꓼ ꓫꓴ ꓑꓴ ꓓꓻ ꓳ ꓡꓳ ꓒꓱ ꓗꓪ ꓟ ꓘꓴ ꓜꓲ ꓞꓳ ꓐꓴ ꓡꓰ 214 ꓠꓬꓲ ꓕꓯ ꓟꓯꓼ ꓘꓶꓻ ꓡꓶꓽ ꓟ ꓪꓴꓸ ꓠꓬꓲ ꓛꓰꓹ ꓑꓬ ꓔꓬ ꓢꓴ ꓐꓱ ꓶ ꓜꓽ ꓓꓴ ꓔꓳꓹ ꓙ ꓗꓷꓳ ꓐꓰ ꓢꓷ ꓪ ꓡꓳ꓿ 2022 ꓘꓳꓼ 2 ꓦ 1 ꓠꓬꓲ ꓕꓯ ꓙꓳ ꓦꓲ ꓕꓲ ꓢꓶꓽ ꓗꓪ ꓐꓰ ꓐꓳꓽ ꓡꓳ ꓩꓴˍ ꓟ ꓟꓶ ꓡꓰ ꓗꓸ ꓠꓯ ꓢꓴ ꓐꓲ ꓮꓽ ꓞꓳ ꓘꓹ ꓢꓴ ꓐꓴ ꓠꓬ ꓢꓲ ꓠꓯ ꓗꓪ ꓘꓰꓻ ꓑꓬ ꓙꓰ ꓔꓬ ꓪ ꓟꓽ ꓥ ꓡꓳ꓿ ꓮ ꓟꓶ ꓠꓬ ꓢꓴ ꓐꓲ ꓮꓽ ꓘꓹ ꓗꓪ ꓐꓰ ꓞꓳ ꓦꓲ 170 ꓦꓲ꓾ ꓲ ꓢꓲ ꓬꓰ ꓗꓪ ꓐꓰ 50 ꓦꓲ꓾ ꓡꓳ ꓫꓬꓻ ꓬꓰ ꓗꓪ ꓐꓰ ꓞꓳ 180 ꓘꓰꓻ ꓑꓬ ꓙꓰ ꓔꓬ ꓗꓪ ꓟ ꓥ ꓢꓲ ꓦꓲ ꓔꓯ ꓡꓳꓸ ꓠꓹ ꓟ ꓕꓲ ꓦꓲ ꓗꓪ ꓕꓲ ꓣꓳˍ ꓡꓰ ꓜꓰꓻ ꓞꓹ ꓟꓽ ꓥ ꓡꓳ ꓐꓰ RVA ꓓꓴ ꓗꓪ ꓐꓰ ꓔ ꓡꓳ꓿ ꓓꓳꓽ ꓫꓵꓽ ꓠꓬꓲ ꓲ-ꓓꓲ-ꓬ ꓗꓪ ꓟ 45 ꓠꓬꓲ ꓘꓴꓽ ꓠꓯꓸ ꓗꓪ ꓙꓲ-ꓢꓴ ꓢꓲ ꓤ ꓐꓴ ꓔꓯ ꓘꓶꓻ ꓙꓱˍ ꓟ 53 ꓟ ꓚꓳ ꓡꓰ ꓟ ꓓꓳꓽ ꓔꓯ ꓐꓯ ꓟꓴ ꓖꓶ ꓩꓴ ꓡ ꓥꓳ꓿ United Christian Forum UCF ꓗꓪ ꓐꓰ ꓧꓪ ꓟꓲ ꓓꓳ ꓔ ꓟ ꓗꓪ ꓠꓬ ꓲ-ꓓꓲ-ꓬ ꓗꓪ 2021 ꓘꓳꓼ ꓕꓯ ꓙꓲ-ꓢꓴ ꓢꓲ ꓤ ꓐꓴ ꓔꓯ ꓘꓶꓻ ꓙꓱˍ ꓟ 505 ꓟ ꓚꓳ ꓗꓷ ꓟ ꓥ ꓢꓲ ꓠꓬꓲ ꓮ ꓟꓶ 2022 ꓘꓳꓼ ꓗꓪ ꓠꓬ 45 ꓠꓬꓲ ꓘꓴꓽ ꓠꓯꓸ ꓗꓪ ꓘꓶꓻ ꓙꓱˍ ꓟ 53 ꓟ ꓚꓳ ꓡꓰꓳ ꓐꓰ ꓢꓷ ꓪ ꓡꓳ꓿ ꓲ-ꓓꓲ-ꓬ ꓗꓪ ꓗꓴꓷꓼ ꓙꓱ ꓢꓴ ꓟꓯꓸ ꓢꓲˍ ꓟ ꓦꓬꓼ ꓠꓬꓲ ꓠꓶꓽ ꓡ ꓔꓬ ꓠꓬꓲ ꓑ ꓔꓲ ꓐꓴ ꓠꓬ ꓔꓯ ꓡꓯꓽ ꓘꓳˍ ꓟ ꓮꓽ ꓟꓬꓹ ꓓꓳ ꓡ ꓥ ꓟꓲ ꓞꓳ ꓤ ꓮꓽ ꓟꓬꓹ ꓟꓽ ꓚꓳ ꓟ ꓢꓲ ꓤ ꓠꓲꓹ ꓟ ꓙꓲ-ꓢꓴ ꓢꓲ ꓤ ꓐꓰ ꓟꓴ-ꓢꓲ-ꓡꓲ ꓐꓴ ꓐꓱ ꓶ ꓮ ꓡꓲ ꓑ ꓔꓲ ꓕꓲ ꓟ ꓟꓲ ꓫꓸ ꓕꓴ ꓔꓬ ꓟ ꓟꓽ ꓚꓳ꓿ 2011 ꓘꓳꓼ ꓗꓴꓷꓼ ꓗꓪ ꓞꓳ ꓵ ꓟꓬꓱꓽ ꓖꓳ ꓔ ꓟ ꓗꓪ ꓙꓲ-ꓢꓴ ꓢꓲ ꓤ ꓐꓴ ꓠꓬ ꓗꓴꓷꓼ ꓑ ꓫꓬꓼ ꓮꓽ ꓙꓵ ꓘꓴꓽ ꓗꓪ 100 ꓩꓲ ꓗꓪ ꓠꓬꓲꓽ ꓩꓲ ꓡꓰ ꓙꓳˍ ꓡꓳ꓿ ꓦꓲ-ꓓꓴ ꓦ ꓡꓱ ꓢꓴ ꓟꓽ ꓓ ꓟꓬꓽ ꓟ ꓗꓴꓷꓼ ꓗꓪ ꓢꓲ ꓤ ꓠꓲꓹ ꓟ ꓙꓲ-ꓢꓴ ꓢꓲ ꓤ ꓐꓴ ꓠꓬ ꓥꓳ ꓡꓳꓸ ꓖꓴ ꓟꓽ ꓚꓳ ꓐꓰ ꓓꓻ ꓡꓳ ꓐꓰ RVA ꓓꓴ ꓗꓪ ꓐꓯ ꓔ ꓡꓳ꓿ ꓓꓳꓽ ꓫꓵꓽ ꓢ ꓟꓬ-ꓟ ꓟꓯꓼ ꓙꓳ ꓦꓲ ꓕꓲ ꓢꓶꓽ ꓛꓰꓽ ꓡꓰ ꓟ ꓓꓳꓽ꓿ ꓢꓲ ꓗꓷ ꓟꓬꓱꓽ ꓢꓴ ꓢꓲ ꓗꓷ ꓡꓳ ꓒꓱ ꓪꓴꓸ ꓓꓳ ꓘꓹ ꓒ ꓕꓲ ꓗꓪ ꓟ ꓬꓲꓻ ꓙ ꓘꓴ ꓗꓪ 2 ꓦ 16 ꓠꓬꓲ ꓮꓽ ꓟꓲ ꓕꓯ ꓟꓯꓼ ꓙꓳ ꓦꓲ ꓕꓲ ꓢꓶꓽ ꓛꓰꓽ ꓡꓰ ꓢꓲ ꓫꓵꓻ ꓟꓳ ꓕꓲ ꓟꓽ ꓟꓳ ꓔ ꓡꓳ ꓐꓰ ꓢꓷ ꓪ ꓡꓳ꓿ ꓞꓲ ꓡꓲ ꓟ ꓙꓴ ꓦꓲ ꓠꓬ 19 A5C ꓩꓯ-ꓔꓯ ꓙꓴ ꓦꓲ ꓥ ꓢꓲ ꓠꓬꓲ ꓧꓶꓽ ꓟꓵꓽ ꓗꓪ ꓐꓰ ꓫꓬꓹ ꓔ ꓟ ꓥ ꓡꓳ ꓐꓰ ꓑ ꓚꓽ ꓪ ꓡꓳ ꓐꓰ RFA ꓓꓳ ꓗꓪ ꓐꓯ ꓔ ꓡꓳ꓿ ꓓꓳ ꓫꓵꓽ ꓡꓰ ꓬꓲ ꓪꓴꓸ ꓕꓲ ꓧꓪ ꓟ ꓗ ꓛꓲ ꓗꓴꓷꓼ ꓫꓴ ꓗꓪ ꓟ ꓞꓳ ꓫꓱꓽ ꓐꓴ ꓗꓪ ꓟ ꓤ ꓟꓶ ꓤ ꓐꓴ ꓜꓲ ꓡꓰ ꓘꓳ ꓢꓲ ꓗꓪ ꓙꓱˍ ꓟ ꓓꓳ ꓗ ꓛꓲ ꓗꓴꓷꓼ ꓫꓴ ꓟꓶ ꓜꓲ ꓠꓽ ꓡꓳ ꓒꓱ ꓢꓲ ꓔ ꓐꓴ ꓗꓪ ꓒꓴ ꓔ ꓟ ꓗ ꓛꓲ ꓫꓱꓽ ꓐꓴ ꓕꓳ ꓶ ꓐꓰ ꓡꓲ ꓒꓲ ꓜꓴ ꓙꓰ ꓣꓳ ꓦꓲ ꓗꓪ ꓬꓲ ꓪꓴꓸ ꓕꓲ ꓧꓪ ꓟ ꓤ ꓟꓶ ꓤ ꓐꓴ ꓜꓲ ꓡꓰ ꓘꓳ ꓢꓲ ꓗꓪ ꓙꓱˍ ꓟ ꓔꓯ ꓮ ꓟꓲ 216 ꓠꓬꓲ ꓕꓯ ꓬꓲ ꓪꓴꓸ ꓔꓴ ꓗꓷꓳ꓿ ꓗꓪ ꓙꓱ ꓜꓲ ꓓꓴ ꓔꓯ ꓠꓬ 216 ꓠꓬꓲ ꓗꓪ ꓐꓰ 218 ꓠꓬꓲ ꓗꓪ ꓛꓲ ꓬꓰ ꓠꓹ ꓟ ꓥ ꓡꓳ꓿ ꓗꓪ ꓙꓱ ꓜꓲ ꓓꓴ ꓕꓱ ꓟ ꓗꓪ ꓠꓬ ꓟꓬꓽ ꓟ ꓗꓴꓷꓼ ꓕꓲ ꓟꓵ ꓡꓰ ꓕꓲ ꓟꓵ ꓗꓪ ꓚꓳ ꓗ ꓛꓲ ꓞꓳ ꓫꓵꓽ ꓤ ꓟꓶ ꓤ ꓬꓲ ꓞꓲ 150 ꓞꓲ ꓜꓲ ꓡ ꓟ ꓥ ꓡꓳ꓿ ꓗꓪ ꓙꓱ ꓜꓲ ꓓꓴ ꓗꓪ ꓠꓬ ꓟꓽ ꓪꓽ ꓡꓯꓽ ꓘꓳ ꓟꓽ ꓫꓱꓸ ꓡꓯꓽ ꓘꓳ ꓟ ꓓꓵꓽ ꓙꓽ ꓙꓱ ꓞꓳ ꓫꓵꓽ ꓙꓱ ꓐꓴ ꓔꓯ ꓡꓳꓽ ꓗꓷ ꓢꓲ ꓪꓽ ꓡꓯꓽ ꓘꓳˍ ꓟ ꓙꓴ ꓔꓯ ꓫꓬꓹ ꓔꓶ ꓢꓲ ꓠꓬꓲ ꓕꓲ ꓠꓲꓹ ꓕꓲ ꓪꓽ ꓐꓰ ꓟꓲ ꓕꓯꓽ ꓢꓲ ꓗꓪ ꓞꓳ ꓫꓵꓽ ꓙꓰ ꓠꓹ ꓟ ꓔꓶ ꓙꓱ ꓗꓷ ꓢꓲ ꓮ ꓟꓶ ꓟ ꓡꓰ ꓗꓪ ꓙꓱ ꓜꓲ ꓓꓴ ꓔꓯ ꓬꓰˍ ꓟ ꓥ ꓡꓳ ꓐꓰ ꓢꓲ ꓪꓽ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓮ ꓘꓹ ꓫ ꓟꓳ ꓪ꓿ ꓥꓪ ꓠꓬ ꓢꓲ ꓢꓲ ꓡꓬ ꓖꓴ ꓢꓲ ꓟꓲ ꓥ ꓡꓳ꓿